ᱢᱟᱦᱟᱯᱩᱨᱩᱠᱮ ᱦᱟᱨᱮᱠᱟ ᱡᱚᱦᱟᱨ ᱟᱯᱮ᱾ ᱚᱸᱰᱮ ᱱᱤᱡ ᱢᱟᱢᱵᱩ ᱵᱚᱨᱱᱚᱵᱚᱫᱷ ᱵᱚᱦᱤᱛᱮ ᱚᱞᱯᱚ ᱠᱤᱪᱷᱤ ᱯᱷᱩᱲᱵᱤ ᱠᱮᱞᱛᱮ ᱠᱤᱧᱡᱷᱤ ᱢᱟᱢᱵᱩ ᱠᱩᱵᱤ ᱵᱟᱥᱛᱮᱞᱮ ᱵᱤᱰᱤᱭᱳ ᱠᱤᱦᱤᱱᱟᱢᱤ᱾ ᱥᱤᱱᱤᱠᱩᱫᱩ ᱛᱟᱭᱛᱟᱝᱜᱮ ᱢᱟ ᱠᱩᱵᱤ ᱞᱳᱠᱩ ᱛᱟᱠᱮ ᱚᱸᱰᱮ ᱱᱤᱡᱩ ᱚᱸᱰᱮ ᱡᱤᱥᱩ ᱢᱟᱦᱟᱯᱩᱨᱩᱠᱮ ᱵᱤᱥᱵᱟᱥ ᱠᱤᱭᱟᱱ ᱞᱳᱠᱩ ᱛᱟᱠᱮ ᱚᱸᱰᱮ ᱩᱡᱤᱛᱤᱨᱚ ᱥᱟᱠᱤ ᱦᱤ ᱦᱤଞ୍ᱡᱟᱱᱟᱢᱤ᱾ ᱵᱟᱭᱵᱚᱞ ᱥᱚᱫᱚᱵᱟᱞ ᱛᱟᱠᱮ ᱢᱟᱨᱚ ᱦᱟᱴ ᱛᱮ ᱢᱮᱲᱟ ᱦᱤᱱᱮ, ᱫᱩᱠᱟᱱ ᱛᱮ ᱢᱮᱲᱟ ᱦᱤᱱᱮ, ଇ ବର୍ଣ୍ଣବୋଧ ବହି ଯଦି ପଢ଼ାନାହା, ରାନୀ ପାତେ କେତେକେ ସଦୁଇତି ହିଁ, ᱚᱸᱰᱮ ᱵᱟᱭᱵᱚᱞ ᱥᱚᱫᱚᱵᱟᱞ ᱛᱟᱠᱮ ᱢᱟᱨᱚ ᱦᱟᱰᱤ ᱱᱟᱭ ᱵᱟᱭᱵᱚᱞ ᱥᱚᱫᱚᱵᱟᱞ ᱱᱟᱭ, ᱚᱸᱰᱮ ᱵᱟᱭᱵᱚᱞ ᱥᱚᱫᱚᱵᱟᱞ ᱛᱟᱠᱮ ଇ ବହି ବହୁତ ᱚᱡᱤᱠᱤ ᱥᱟᱦᱤᱢ ᱠᱤᱭᱟᱱᱟ, ଇ ବହି ତା ମାନେ ବର୍ଣ୍ଣନା ସବୁ ଯଦି ପୁଛି ସାରି, ᱚᱸᱰᱮ ᱢᱟᱝᱜᱮ ବହୁତ ᱚᱡᱤᱠᱤ ᱵᱟᱭᱵᱚᱞ ᱥᱚᱫᱚᱵᱟᱞ ᱛᱟᱠᱮ ᱥᱟᱦᱤᱢᱟᱱᱮ, ଇ ବହି ତେ ଅର୍ଥ ମଧୁ ବର୍ଣ୍ଣବୋଧ, ᱥᱩᱪᱤ ᱢᱚᱫᱷᱩ ᱵᱚᱨᱱᱚᱵᱳᱫᱷ ᱤᱧᱡᱮ ᱨᱟᱥᱠᱮ ᱦᱟᱱ ᱠᱟᱵᱟᱴᱤ, ᱤᱢᱵᱟᱱᱤ ᱨᱟᱥᱴᱨᱤᱭᱚ ᱥᱚᱝᱜᱤᱛ ᱤᱧᱡᱮ ᱨᱟᱥᱠᱮ ᱦᱟᱱᱮ ᱚᱜᱚᱥᱴ 15 ᱛᱟᱠᱮ ᱯᱟᱪᱷᱤᱱᱟᱭ᱾ ᱥᱤᱱᱤᱠᱩᱫᱩ ᱤᱢᱵᱟ ᱚᱸᱰᱮ ᱫᱚᱨ ᱠᱟᱢᱟᱱ ᱵᱤᱱ ᱢᱚᱦᱟᱛᱢᱟ ᱜᱟᱱᱫᱷᱤ, ᱡᱚᱣᱟᱦᱚᱨᱞᱟᱞ, ᱥᱩᱵᱷᱟᱥ ᱪᱚᱱᱫᱨᱚ ᱵᱳᱥ, ᱢᱚᱫᱷᱩᱥᱩᱫᱚᱱ ᱫᱟᱥ, ᱜᱳᱯᱚᱵᱚᱱᱫᱷᱩ ᱫᱟᱥ, ᱤᱵᱤ ᱞᱳᱠᱮ ᱥᱟᱥᱚᱱ ᱠᱤᱦᱟᱱᱤ ᱱᱮᱛᱟ ᱫᱚᱨᱠᱟᱨ᱾ ᱤᱵᱟᱨ ଦ୍ୱାରା ରାଜ୍ୟ ସୁଖ ପଣାହେ, ରାଜ୍ୟ ଶାନ୍ତି ପଣାହେ ᱤᱧᱡᱤ ଆଜିକାଲି ସବୁ ଲୋକ ପୁଞ୍ଜା ନାଇଁ। ସତ କଥା। କିନ୍ତୁ ᱚᱸᱰᱮ ᱤᱢᱵᱟ ᱢᱟᱱᱤ ᱯᱟᱴᱚ ଅ ଆ ଇ ᱴᱤ ᱚᱝᱠᱚ ᱚᱝᱠᱚ ᱚᱱᱮᱠ ᱯᱨᱚᱠᱟᱨ ᱵᱤଷᱭ ᱨᱟᱥᱠᱮ ᱦᱟᱱᱮ ᱢᱤ ᱵᱤᱲᱟ ᱜᱟᱱᱤ, ᱠᱷᱟᱡᱟ ᱞᱳᱠ ᱜᱟᱱᱤ, ᱚᱸᱰᱮ ᱩᱱᱟ ᱞᱳᱠ ᱴᱤ ᱠᱷᱟᱡᱟ ᱞᱳᱠ ᱯᱮᱛᱮ ᱠᱟᱛᱮ ᱡᱩᱫᱤ ᱵᱚᱦᱤ ᱡᱩᱫᱤ ᱥᱟᱫᱩᱭ ᱫᱟᱨᱤ, ᱚᱸᱰᱮ ᱵᱟᱭᱵᱚᱞ ᱥᱚᱫᱚᱵᱟᱞ ᱛᱟᱠᱮ ᱵᱚᱦᱩᱛ ᱚᱡᱤ ᱠᱤᱪᱷᱤ ᱥᱟᱦᱤᱢᱟᱭᱱᱮ, ᱚᱸᱰᱮ ᱤᱫᱤᱱᱮ ᱚᱸᱰᱮ ᱢᱟᱦᱟᱯᱩᱨᱩ ᱞᱳᱠᱩ ᱮ ᱢᱚᱱᱳᱡᱽ ᱠᱷᱟᱱ ᱨᱮ ᱪᱟᱯᱚ ᱠᱤᱦᱟᱱ ᱨᱮ ᱥᱚᱵᱩ ᱵᱤଷᱭ ᱤᱢᱵᱟᱱᱤ ᱚᱡᱤᱠᱤ ᱨᱟᱥᱠᱮ ᱦᱟᱱᱮ᱾ ᱠᱟᱵᱟᱴᱤ ᱤᱢᱵᱟ ᱢᱟᱱᱮ ᱵᱚᱨᱱᱚᱱᱟ ᱡᱩᱫᱤ ᱥᱚᱵᱩ ᱥᱚᱫᱚᱵᱟᱞ ᱯᱩଞ୍ᱡᱟᱨᱤ, ᱚᱸᱰᱮ ᱵᱟᱭᱵᱚᱞ ᱥᱚᱫᱚᱵᱟᱞ ᱛᱟᱠᱮ ᱵᱚᱦᱩᱛ ᱚᱡᱤᱠᱤ ᱢᱤᱜᱮ ᱥᱟᱦᱤᱢ ᱠᱤᱭᱟᱱᱮ᱾ ᱞᱟᱭᱤᱴ ᱮ ᱵᱮᱨᱰ ᱢᱮ ᱠᱟᱢᱟᱠᱤᱫᱩ, ᱚᱸᱰᱮ ᱢᱤ ᱚᱞ ᱯᱩᱱᱰᱟ ᱚᱞᱯᱚ ᱠᱤᱪᱷᱤ ᱵᱚᱦᱤ ᱥᱚᱫᱚᱵᱟᱞ ᱡᱟᱯᱟᱫᱩ᱾ ᱢᱟ ᱠᱩᱵᱤ ᱞᱳᱠᱩ ᱛᱟᱠᱮ ᱚᱸᱰᱮ ᱵᱟᱭᱵᱚᱞ ᱥᱚᱫᱚᱵᱟᱞ ᱛᱟᱠᱮ ଇ ᱵᱚᱦᱤ ᱵᱚᱦᱩᱛ ᱚᱡᱤᱠᱤ ᱥᱟᱦᱤᱢ ᱠᱤᱭᱟᱱᱮ᱾ ᱠᱟᱵᱟᱴᱤ ᱤᱫᱟᱱ ᱫᱚᱨᱟ ᱦᱮᱱᱮ ᱵᱚᱨᱱᱚᱵᱳᱫᱷ, ᱵᱚᱨᱱᱚᱵᱳᱫᱷ ᱦᱚᱭᱪᱤ ᱵᱚᱨᱱᱚᱱᱟ, ᱥᱚᱵᱩ ᱵᱚᱨᱱᱚᱱᱟ ᱯᱩᱪᱤ ᱥᱟᱨᱤ ᱯᱨᱚᱛᱷᱚᱢ ᱴᱤ +2 ᱯᱚᱛᱮ ᱛᱟᱠᱮ ଇ ᱢᱟᱴᱤ ᱥᱟᱫᱚ ᱢᱤᱜᱮ ᱚᱵᱚᱥᱚᱨ ᱢᱟᱱᱤᱵᱤᱱᱮ᱾ ᱤᱢᱟᱱᱮ ᱥᱚᱵᱩ ᱚᱡᱚᱡᱤᱠᱤ ᱨᱟᱥᱠᱮ ᱦᱟᱱᱮ, ᱮᱱ ᱛᱟᱠᱮ ᱤᱪᱤ ଇ ᱵᱚᱦᱤ ᱥᱚᱫᱚᱵᱟᱞ ᱟᱰᱤ ᱥᱟᱨᱤ, ᱮᱢᱟᱱ ᱥᱟᱫᱩ ᱡᱟᱜᱟ ᱥᱚᱫᱚᱵᱟᱞ ᱟᱰᱤ ᱱᱮᱥᱤ᱾ ᱤᱫᱤ ᱢᱟ ᱥᱤᱱᱤᱠᱤᱫᱩ ᱤᱛᱟᱞ ᱡᱟᱜᱮ ᱚᱸᱰᱮ ᱵᱚᱨᱱᱚᱵᱳᱫᱷ ᱨᱟᱥᱠᱮ ᱦᱟᱱᱮ ᱥᱚᱢᱯᱩᱨᱱᱚ ᱨᱚᱝᱜᱤᱱᱤ ᱦᱟᱴ ᱛᱟᱨᱚᱱᱰᱤ ᱚᱨᱚ ᱢᱮᱲᱟ ᱦᱤᱱᱮ ᱚᱸᱰᱮ 70 ᱴᱟᱠᱟ᱾ ଇ ᱵᱚᱦᱤ 20 ᱴᱟᱠᱟ ᱴᱮ ᱟᱨᱟᱢᱵᱷ ᱠᱤᱦᱟᱱᱟ, 70 ᱴᱟᱠᱟ, 70 ᱴᱟᱠᱟ ᱯᱮᱛᱮ ᱠᱟᱛᱮ ᱠᱤ ᱵᱚᱦᱤ ᱢᱟᱱᱢᱤᱱᱮ᱾ ଇ ᱵᱚᱦᱤ ᱡᱩᱫᱤ ᱠᱚᱰᱟନା ᱡᱩᱫᱤ ᱞᱟଇᱡ ᱢᱤ ᱚᱞ ᱡᱩᱫᱤ ᱡᱟᱯᱤ ᱫᱟᱨᱤ, ᱦᱚᱲᱠᱚ ᱢᱟᱱᱰᱤ ᱡᱩᱫᱤ ᱡᱟᱯᱤ ᱫᱟᱨᱤ, ᱚᱱᱞᱟᱭᱤᱱ ᱛᱟ ᱢᱳᱵᱟᱭᱤᱞ ᱛᱟ ᱡᱩᱫᱤ ᱡᱟᱯᱤ ᱫᱟᱨᱤ, ᱩᱜᱟᱱᱟ ᱡᱩᱫᱤ ᱯᱮᱱᱮ ᱛᱚᱞ ᱨᱟᱡᱽᱠᱤ ᱫᱟᱨᱤ, ᱤᱪᱤ ᱵᱟᱭᱵᱚᱞ ᱥᱚᱫᱚᱵᱟᱞ ᱛᱟᱠᱮ ᱢᱤᱜᱮ ᱵᱚᱦᱩᱛ ᱚᱡᱤᱠᱤ ᱥᱟᱦᱤᱢᱟᱭᱮᱱᱮ᱾ ᱚᱸᱰᱮ ᱣᱟᱱᱤ ᱫᱤᱱᱟ ᱢᱤ ᱢᱮᱠᱟ ᱠᱤ ᱡᱟᱠᱟ, ᱢᱤ ᱢᱟᱦᱟ ᱠᱤ ᱡᱟᱠᱟ ᱥᱟᱫᱩ